ᓄᑎᓪᓕᐊᕐᓗᑯᓗᐃᓪᓕ ᒪᑯᐊ ᑕᐃᒪᓐᓇ ᐃᓐᓇᑯᓘᒐᓗᐊᖅᖢᑎᒃ ᐊᖏᔪᓐᓇᙱᑦᑐᑯᓘᓇᓱᒋᔭᒃᑲ. ᐃᓛᖑᑲ ᐊᖏᔪᓐᓇᙱᑦᑐᑯᓗᐃᑦ ᓄᑎᓪᓕᐊᖅᑐᐃᑦ. ᐃᒪᓐᓇ ᑕᑦᑎᓂ ᐊᔾᔨᒌᙱᑦᑐᓂᒃ ᑕᑯᕙᒃᓯᒪᒐᒪ ᓄᑎᓪᓕᐊᖅᑐᑯᓗᐃᑦ. ᑕᐃᒪᓐᓇᑦᑕᐃᓐᓇᖅ ᐊᒃᑎᒋᔪᑦ ᓄᑎᓪᓕᐊᖅᑐᒻᒥᒃ ᐊᖏᔪᕐᔪᐊᒥᒃ ᑕᑯᓚᐅᖅᓯᒪᙱᑦᑐᖓ. ᓄᑎᓪᓕᐊᖅᑐᕈᑎᒋᒐᑦᑎᒍ ᑕᒪᒃᑯᐊ ᐃᒪᐃᑦᑐᑯᓗᐃᑦ, ᑕᐃᒪᐃᑦᑐᐃᑦ. ᐊᒻᒪᓗ ᐃᕕᓵᕈᖃᓪᓚᑦᑖᑯᒃᑭᓪᓗᑎᒡᓗ. ᑕᐃᒪᓐᓇᐃᑦᑐᖅ ᓄᑎᓪᓕᐊᖅᑐᑯᓗᐃᑦ. ᑕᒫᓂᑐᐃᓐᓈᕈᓐᓇᖅᖢᑎᒡᓗ, ᑰᖃᖅᑐᒦᑦᑐᓐᓇᖅᖢᑎᒡᓗ, ᐃᖃᓗᓐᓄᐊᕌᓗᒻᒦᑦᑐᓐᓇᖅᖢᑎᒡᓗ, ᑕᐃᒪᐃᑦᑐᖅ ᓄᑎᓪᓕᐊᖅᑐᖅ. ᖃᐅᔨᒪᔭᖃᕆᕗᖓ ᑕᒫᓂ ᖃᓂᒋᔭᑦᑎ ᐅᓇ ᐃᓛ ᐊᕙᒻᒧᒃᑯᓗᐃᑦ. ᑭᓱᐊᔪᖃᖅᖢᓂ ᑕᐃᒪᓐᓇ ᓴᑯᓗᒃᖢᓂ ᑭᓱᐊᔪᖃᖅᖢᓂ. ᓄᑎᓪᓕᐊᖅᑐᑯᓗᐃᑦ ᐃᖃᓗᓐᓄᐊᓗᒃᑖᖅᐸᑦ. ᑭᓱᐊᔪᖃᕐᓗᐊᐱᒃᑯᓪᓗᓂ ᓄᑎᓪᓕᐊᖅᑐᖃᖅᖢᓂ. ᑕᐃᒪᓐᓇ ᖃᐅᔨᓚᐅᖅᓯᒪᔭᕋ ᐃᖃᓗᐃᑦ ᒥᒃᓵᓄᑦ ᖃᐅᔨᒋᐊᓚᐅᖅᓯᒪᖅᐸᒃᖢᖓ ᑕᐃᒪᓐᓇᐃᒋᓐᓇᕋᒪ ᐃᓅᓱᖕᓂᒃ ᑕᕐᕋᒥᓐᓂᓛᒃ ᐊᐅᓚᓴᕈᓐᓇᖅᓯᐊᖅᑐᕈᓗᑐᐊᕋᒪ ᑕᐃᒪᓐᓇ ᐃᖃᓗᐃᑦ ᖃᐅᔨᕙᒃᑕ ᑕᑯᕙᓕᑯᒋᒐᒃᑭᑦ. ᐃᕐᓂᐅᓲᒻᒪᕆᐊᓘᓐᓃᖅ. ᐊᒻᒪᑦᑕᐅᖅ ᐃᓚᖏᑦ ᐃᑭᑦᑐᑯᓘᒐᓗᐊᑦ ᐃᒪᓐᓇᑯᓗᒃ ᓱᕙᖃᓲᑦ. ᖁᓪᓚᑦᑖᕌᓗᖕᓂᒃ ᓱᕙᖃᓲᑦ ᑕᐃᒪᓐᓇᑯᓗᒃ. ᑕᐃᒪᓐᓇ ᐊᖏᑎᒋᔪᐊᓗᖕᓂᒃ ᐃᓅᓴᖅᑰᓕᕙᓵᕋᒥᒃ ᓱᕙᖏᑦ ᑕᐃᒪᓐᓇ ᐊᑕᐅᓯᐊᙱᖦᖢᖓ ᑕᑯᓯᒪᒐᒪ ᓱᕙᖃᓪᓚᓐᓈᖅᑐᐊᓗᖕᓂᒃ ᒥᑭᑦᑐᒍ. ᖃᑦᓰᓐᓇᐅᖅᑰᓕᕙᓵᕋᒥᒃ ᒪᑯᐊ ᓱᕙᖏᑦ ᑕᐃᒪᐃᓲᑦ. ᑕᒪᒃᑯᐊ ᓄᑎᓪᓕᐊᖅᑐᐃᑦ ᓱᕙᖃᓲᑯᓗᐃᑦ, ᓱᕙᖃᓲᒻᒪᕆᐊᓗᐃᑦ, ᓱᕙᖃᒃᑲᑯᓗᐃᑦᑕᐅᖅ. ᐊᓐᓂᐅᒪᔾᔪᑕᐅᖅᑭᑦᑕᖅᓯᒪᔪᑐᖄᓗᐃᑦ ᓄᑎᓪᓕᐊᖅᑐᐃᑦ. ᐊᓐᓂᖅᓲᑕᐅᑯᓗᒃᐸᒃᑐᑦ ᑐᖄᓘᓪᓗᑎᓪᓗ ᑕᐃᒪᐃᓕᖓᔪᐃᑦ ᓄᑎᓪᓕᐊᖅᑐᐃᑦ. ᐆᔪᑦᑎᐊᕙᓲᖅᐸᒃᑐᑐᓪᓗ ᐱᓲᖑᒻᒪᑕ ᑕᑉᐸᑕᑦᓯ ᐊᔾᔨᒌᙱᒻᒪᑕ ᐊᒋᑦᑎᐊᖅᑐᓂ ᑕᒪᔾᔭ ᐊᕙᓂ ᖁᕕᒃᑯᒃᑰᖅᑕᐃᓐᓇ ᐃᖅᑲᐅᒪᖃᑦᑕᕋᒃᑯ ᑕᐃᒪ ᐊᖅᑯᑎᖃᕐᓂᒃᑯ ᐅᖃᕈᓐᓇᕐᓂᐊᒃᑯ ᐃᖃᓗᖏᓪᓗ ᒪᒪᖅᖢᑎᒃ ᒪᒪᖅᑐᑯᓗᐃᑦ ᑕᐃᒪᐃᑦᑐᐃᑦ. ᐃᒻᒪᑦᑎᐊᕈᓗᒃ ᐃᖃᓗᓐᓇᒃᑲᓐᓂᖅᑐᖅ ᑕᑯᓘᓚᐅᖅᓯᒪᒐᓗᐊᖅ. ᓲᖃᐃᒻᒪ ᖃᕿᐊᕐᓇᙱᖦᖢᓂ ᐃᓴᕆᕙᙱᓐᓇᑦᑎᒍ, ᖃᕿᐊᕐᓇᙱᒃᑯᓗᒃᖢᓂ ᑕᒪᒃᑯᐊ ᐃᓅᓴᒃᓯᕚᓪᓕᖅᓯᒪᖅᑑᓕᕐᒪᑕ ᑕᒪᒃᑯᐊᑯᓗᐃᑦ. ᐅᓪᓗᒥ ᑕᕝᕙ ᑕᑯᖅᑲᐅᕗᑦ ᐃᖃᓗᖕᒦᒃ ᐅᓇᓂ. ᒪᒃᑯᐊᓗᒃ ᑕᐃᒪ ᐊᓐᓇᐃᖅᑲᐅᔭᒃᑯ ᑕᐃᒪᓐᓇ ᐊᖏᑎᒋᔪᖅ. ᑕᐃᒪᐃᖅᑲᐅᔪᖅ ᓂᒃᓯᒃᓯᑎᑖᓗᒐ ᐊᒡᓗᐊᖅ ᐃᒪᓐᓇ ᐋᖅᑭᑦᑎᐊᖅᓯᒪᙱᓐᓇᒃᑯ, ᐃᒪᓐᓇ ᐊᒡᓗᐊᖅ ᐱᓇᓱᓪᓚᕆᐊᓗᒡᓗᓂ, ᐅᖕᓇᕼᐋᖅ ᐊᒡᓗᐊᖅ ᐊᖕᒪᕐᓗᒍ, ᐃᒪᓐᓇ ᐃᓱᒪᖅᓲᑎᒋᓗᒍ, ᐅᖕᓇ ᐃᒪᐃᓕᖓᔫᒥᔭᕆᐊᖃᕋᓗᐊᕐᒪᑦ ᑕᐅᓐᓇ. ᐅᖕᓇ ᐊᑖ. ᑕᐃᒪᓐᓇᒥᐊᕌᓯ ᐊᖕᒫᓪᓚᒃᖢᒍ ᑖᓐᓇ ᐃᓱᒪᑦᑎᐊᕌᖓᒪ ᑕᐃᒪᐃᓕᓯᓚᐅᓱᖓᖅᐸᒃᑐᖓ. ᑕᐃᒪᓐᓇᐃᓕᓯᒪᙱᑦᑎᐊᖅᖢᒍ ᐊᑭᑦᑎᐊᕋ ᑕᐅᕙᓂ ᓯᓂᕐᔪᖃᓗᐊᕌᓪᓚᖕᓂᖅᖢᓂ ᓂᒃᓯᒃᓯᑎᑖᓗᒐ ᑕᒪᑐᒧᖓ ᓯᑯᕐᓚᑯᓗᐊᓗᓐᓄᑦ ᑕᐃᒪᐃᓪᓚᖅᑲᐅᒻᒪᑦ. ᑕᐃᒪᓐᓇᑦᑕᐅᖅ ᐊᒡᓗᐊᖅ ᐋᖅᑭᒃᓯᒪᔭᕆᐊᖃᕋᓗᐊᕐᓂᖕᒪᑦ ᐅᖕᓇ ᐊᑖ ᐃᒪᐃ ᐊᕗᖓ ᓯᓇᖅᑐᐃᕐᔫᓂᓗ. ᑕᐃᒪᓐᓇ ᖃᖅᓱᒃᓴᒧᑦ ᓂᒃᓯᒃᓴᕋᐃᖏᓐᓂᖅᓴᐅᒐᓗᐊᖅ ᖃᐅᔨᒪᔭᕋ. ᑕᐃᒪ, ᑕᒪᒃᑯᐊ ᓄᑎᓪᓕᐊᖅᑐᐃᑦ ᒥᑭᑦᑑᒐᓗᐊᖅᑎᓪᓗᒋᑦ ᐊᓐᓇᐃᓪᓗᑎᒃ ᐊᐃᑦᑖᕈᓱᓪᓚᑦᑖᓚᐅᖅᓯᒪᓕᕆᓪᓗᑎᒃ. ᐄᓗᐊᒻᒪᕆᐊᓗᒃ ᑕᕝᕙ ᐅᓪᓗᒥ ᐅᕝᕗᐊᕕᒡᔪᐊᒻᒪᕆᑦᑐᐊᓘᖅᑲᐅᔪᖓ ᑕᐃᒪᐃᑦᑐᐊᓐᓄᖕᒥᒃ ᑕᕝᕙ ᓂᒃᓯᒃᓯᒻᒪᑦ ᓄᓱᒻᒥᑦᑐᒍ ᐊᑎᓪᓚᑐᐃᓐᓇᓕᕐᒪᑦ ᑕᕝᕙᓂ ᓱᓇᐅᕝᕙᓕᑳᐅᓗᒍ ᑎᒍᒋᐊᓕᕐᓚᒍ. ᑕᐃᒪᓐᓇ ᐅᕝᕗᖅᑲᐅᕙᕋ. ᐅᕝᕗᕕᒃᑯᓐᓇᐅᑉᐸᒃᖢᒍ ᑕᐃᒪᐃᑉᐸᓪᓕᐊ. ᑕᐃᒪᓕ. ᐊᑕ. ᐄ. ᓄᑕᕋᐅᓪᓗᑎᒃ ᓂᒃᓯᖃᐃᓐᓇᓚᐅᖅᓯᒪᙱᒻᒪᑕ ᑕᐅᒍ, ᑕᐅᒍ. ᑕᒪᒃᑯᐊ ᐊᐅᓚᓴᐅᑏᑦ. ᖃᓄᕐᓕ ᐱᓇᔪᒃᑯᓐᓇᖅᐱᓯᐅᒃ? ᐃᒃᑯᐊᓕ ᑲᑭᕙᖃᐅᑉᐸᒃᖢᑎᒃ ᑕᐃᒪᓐᓇᐃᓚᐅᖅᓯᒪᔪᑦ, ᑲᑭᕙᐅᔭᖃᖅᐸᒃᖢᑎᒃᓗ ᒥᑭᑦᑐᖅᓯᐅᑎᓂᒃ ᑕᐃᒪᐃᓚᐅᕐᒪᑕ. ᑲᑭᕙᐅᔭᖃᖅᐸᒃᖢᑎᒃᓗ ᓄᑎᓪᓕᐊᕐᓗᒃᓯᐅᑎᓂᒃ ᑲᑭᕙᓪᓚᑦᑖᓄᑦ ᓂᑭᓗᐊᕆᐊᕐᒪᑕ. ᑭᓯᐊᓂᑦᑕᐅᖅ ᐅᓇ ᑲᑭᕙ ᐅᑯᐊ ᐋᖅᑭᒃᓯᒪᓂᖏᑦ ᐋᖅᑭᑦᑎᐊᖅᓯᒪᔪᓐᓇᖅᑐᑦ. ᒥᑭᑦᑐᕕᓂᕐᒥᓪᓗ ᑲᑭᕙᓪᓚᑦᑖᖑᐊᕈᓴᕋᓗᐊᕈᑎᒃ ᐃᖃᓗᐊᒃᑯᓐᓂᒃᑕᐅᖅ ᑲᐱᓯᔪᓐᓇᕈᓐᓇᕐᒥᔪᑦ ᐅᑯᐊ ᐋᖅᑭᑦᑎᐊᖅᓯᒪᔪᑦ. ᐃᓚᖏᑦ ᑲᑭᕙᒻᒧᑦ ᑕᑯᓲᖑᒐᒪ ᐅᑯᐊ ᑭᓲᖑᒃᑯᐊ ᑭᖑᕝᕙᖏᑦ. ᐊᑯᓕᕕᖓᓗ ᑭᖑᕝᕙᖏᓪᓗ. ᐃᒪᓐᓇ ᑖᒃᑯᐊ ᐊᑯᓕᕕᖓ ᐃᓄᖅᓴᐅᑎᓯᒪᕐᓗᐊᖑᔭᖅᖢᓂ ᐅᑯᐊ ᐃᓐᓇᖅᓯᐅᑎᐅᓗᐊᕐᓂᑯᒧᖅᑲᐃ. ᑕᒪᒃᑯᐊ ᓄᓕᓪᓕᐊᖅᑐᑯᓗᖕᓂ ᑕᒪᒃᑯᒪᖓ ᐊᑕᔪᓐᓇᙱᒃᑯᐊᓗ. ᑕᐃᒪᓐᓇ ᑖᓐᓇ ᐊᑯᓕᕕᖓ ᑐᐊᔾᔨᓯᒪᓪᓗᒍ ᑕᑲᓐᓇᒧᒍᑯᓗᐊ. ᐃᒪᓐᓇ ᐃᖃᓗᐊ ᒪᑯᓄᖓ ᑎᕿᑦᑐᑯᓗᖕᓂ ᐱᔪᒥᐊᖅᓯᑎᓪᓘᓐᓂᓪᓗᒋᑦ ᑖᒃᑯᐊ ᖃᓂᒌᓪᓘᓐᓂᓪᓗᒋᑦ ᑖᓐᓇ ᐊᑯᓕᕕᐊ ᐱᑲᓂ ᐃᑲᓴᓪᓛᕐᔪᑯᓗᖅᖢᓂ ᐳᑦᓱᑦᑎᐊᕆᑦᑐᒻᒪᕌᓗᐃᑦ ᐊᒃᑐᕋᐅᑯᓗᓱᖓᕌᖓᑕ ᑲᑭᕙᓪᓚᑦᑖᕌᓘᒐᓗᐊᑦ ᑕᐃᒪᓐᓇ ᐊᑕᒃᑐᑦᑎᐊᖅᑐᑦ. ᑕᐃᒪᐃᓕᖓᓲᑦ. ᐃᓐᓇᖅᓯᐅᑎᓕᐊᕈᓯᒪᔪᓪᓛᕈᖅᑰᖅᑐᒥᒃᑯᐊ ᓄᓕᓪᓕᐊᖅᖢᓂ ᐊᔪᖅᓴᓚᓲᖑᕗᑦ. ᑕᐃᒪᐃᑦᑑᕈᓗᐃᑦ ᑲᑭᕙᐃᑦ. ᐊᒻᒪᓗᑦᑕᐅᖅ ᑲᑭᕚᒃ ᐅᑯᐊ ᑭᖑᕝᕙᖏᑦ, ᑭᖑᕝᕙᖏᑦ. ᐃᒪᓐᓇ ᐃᑳᖓᓗᐊᖑᔭᐅᔭᕌᖓᒥᒃᑕᐅᖅ ᐊᒻᒪ ᐊᖏᕐᓚᒃᓯᒫᕐᓗᒃᖢᑎᒃ ᐲᕆᔭᓐᓂᖅᓴᕈᓗᐃᑦ ᕙᖕᒥᖓ. ᒪᑭᑕᓗᐊᕌᖓᒥ. ᐄ, ᑎᕿᑦᑐᓄᑦ ᐃᒪᓐᓇ ᑲᑉᐳᑎᔪᒥᓇᕐᓗᒥᒋᐊᖅᖢᒋᑦ ᑕᐃᒪᓐᓇ ᑲᐱᑦᑎᐊᓱᖓᕌᖓᒥ ᐲᔾᔮᕐᓂᓚᖅ. ᑕᐃᒪᓐᓇᐃᑦᑐᐃᑦ. ᑕᐃᒪᓐᓇ ᖃᐅᔨᓯᒪᖅᑰᔨᔭᒃᑲ. ᖃᐅᔨᓯᒪᔭᒃᑲ. ᑕᐃᒪᐃᓪᓚᖅᐳᑦ. ᒪᑲᔅᓴᒎᖅ! ᑕᐃᒪᓐᓇ ᑕᒪᒃᑯᐊ ᐊᑎᖃᐅᑯᓘᔭᕐᒪᑕ ᐃᖃᓗᐃᑦ ᐊᔾᔨᒌᙱᑦᑐᑦ. ᓄᑎᓪᓕᐊᕐᔪᐃᓪᓗ, ᓄᑎᓪᓖᓪᓗ ᐊᔾᔨᒌᙱᒻᒥᔪᑦ. ᐊᔾᔨᒌᙱᑦᑐᐃᑦ. ᒪᑯᐊᓕ ᓄᑎᓪᓕᐊᕐᔪᐃᑦ ᓄᑎᓪᓕᕐᓂᒃ ᑕᒪᔾᔭ ᓂᕈᔭᐅᕌᓪᓚᑯᓗᒃᐸᒃᖢᑎᒃ ᐱᓲᑦ. ᑕᒪᒃᑯᐊᓕ ᑕᒧᐊᔭᐅᑯᓗᓚᐅᖅᐸᒃᖢᑎᒃ ᑕᐃᒪᐃᑦᑐᐃᑦ ᓄᑎᓪᓕᐊᓗᖕᓂᒃ ᑕᐃᒃᑯᓇᙶᑦ. ᑕᒪᑐᒪ ᕿᑭᖅᑖᓘᓪᓗ ᐃᓱᕋᙳᐊᕆᒻᒪᒋᑦ ᑕᐃᒃᑯᐊ ᓄᑎᓪᓕᐊᓗᐃᑦ. ᑕᐃᒪᐃᑦᑐᐃᑦ. ᑕᐃᒪᓐᓇ ᐃᖃᓗᒃᑎᑐᓛᒃᑎᒋᔪᓐᓇᕐᒥᔪᑦ ᐃᓚᖏᑦ. ᓄᑎᓪᓖᑦ. ᐄ. ᐃᒻᒪᕆᐊᓗᒃ ᐃᓚᖏᓪᓕᒃᑯᐊ ᐃᒪᓐᓇ ᒫᓂ ᐃᓱᕋᖃᖅᑐᒥ ᐃᓚᖏᑦ ᐃᓱᕋᐃᑦ ᐊᖏᐸᓗᓲᕈᓘᒻᒪᑕ. ᑕᐅᕙᓂᑦᑕᐅᖅ ᑕᐃᒪᐃᒻᒥᔪᐊᓘᒐᓗᐊᑦ ᐃᒪᓐᓇ ᐱᑕᖃᖅᓴᕋᐃᙱᐊᓗᑐᐃᓐᓇᖅᖢᑎᒃ. ᑕᐃᒪᓐᓇ ᐱᑕᖃᓲᕌᓗᒃᑕᐅᖅ ᖃᐅᔨᒪᓇᖅᖢᓂ ᒫᓂ ᐃᓱᕋᖃᖅᑐᑦ ᖃᐅᔨᒫᓗᒃᑲᓗᐊᖅᖢᒋᑦ ᑕᐃᒪ ᐊᖏᔪᖅᑕᖃᖅᑐᑦ ᐊᖏᔪᑦ ᑕᐃᒪ ᐱᑕᖃᕈᓐᓇᙱᓚᑦ ᐱᑕᓕᐊᓗᒃ ᑕᐃᒪ ᐊᒃᑐᒥᒃ ᖃᐅᔨᒫᓗᒃᑲᓗᐊᖅᖢᒋᑦ. ᑕᐅᕙᓂᑦᑕᐅᖅ ᕿᑭᖅᑖᓘᑉ ᐃᓚᖓᓂ ᑕᐃᒪᐃᒻᒥᔪᖅ, ᑕᐃᒪ ᐅᓄᑎᓪᓕᐊᓗᖕᒥ ᐊᖏᔪᖅᑕᓕᐊᓗᖕᒥᔫᒐᓗᐊᖅ ᑕᐃᒪᓐᓇ ᖃᐅᔨᒪᓇᖅᑐᖅ. ᑕᐃᒪᓐᓇ ᑕᑯᓪᓛᓯᒪᒐᓗᐊᖅᑐᖓ ᐃᖃᓗᖕᒥ ᐊᖏᔪᒥᒃ ᐱᔭᕆᔭᐃᓐᓇᕆᓯᒪᙱᑖᓗᒋᔭᒃᑭᑦ ᓄᑕᕋᐅᕈᓗᒃᖢᖓ ᐃᑲᓂ ᑕᓯᐅᔭᒥ ᐃᖃᓗᓚᐅᖅᓯᒪᔭᕋ ᑕᐃᒪ ᐃᖅᑲᓚᐅᖅᐸᒃᑕᕋ ᐃᖃᓗᒃᑕᓐᓂᒃ ᓇᓕᒧᑕᖃᓚᐅᖅᓯᒪᖅᑰᙱᑦᑐᖅ ᓄᑕᕋᐅᕈᓗᒃᖢᖓ. ᐊᐅᓚᓴᖅᖢᖓ ᐱᓕᐊ ᐃᒡᓗᕐᓂᓕ ᑕᒪᒃᑯᐊ ᐃᖃᓗᓪᓚᑦᑖᕌᓗᐃᓪᓕ ᐊᕐᓇᓪᓗᐊᓗᐃᑦ ᐃᕕᓵᕈᐃᓪᓗ ᑕᒪᔾᔮᓘᒻᒪᑕ. ᑕᐃᒪᐃᑦᑐᐊᓗᒃ ᐊᕐᓇᓪᓗᐊᓗᒃ ᐃᖃᓗᓪᓚᑦᑖᕌᓗᒃ ᕿᒪᒃᓯᔪᖅ. ᐃᓛ ᑕᒧᐊᔭᐅᑐᐃᓐᓇᕆᐊᖃᕋᒥ ᕿᒪᒃᓯᔪᖅ. ᐊᖏᑦ ᑕᐃᒪᓐᓇ ᐊᕐᓇᓪᓗᓚᑦᑖᕌᓗᒃ. ᑕᐃᒪ ᐃᖃᓗᓚᐅᖅᓯᒪᔭᕋ ᐃᖅᑲᓚᐅᓱᖓᖅᐸᒃᑕᕋ ᐃᖃᓗᒃᑕᑐᐊᕆᙱᑖᓗᒐᓗᐊᕋ. ᐃᒡᓕᓕᐊᓗᒃ ᑖᓐᓇ ᑕᓯᐅᔭᖅ ᐃᑲᓂ ᐅᖓᑎᖔᖓᓂᓵᖅ ᐃᒡᓕᓕᐊᓘᒻᒪᑦ. ᑕᐃᒪ ᓄᑕᕋᐅᕈᓗᒃᖢᖓ ᐃᒡᓕᐊᓗᐃᑦ ᑕᐃᒃᑯᐊ ᐃᒡᓕᓕᖕᓂᐊᖅᑕᐅᔪᑦ ᖃᐅᔨᕙᓚᐅᕋᒃᑭᑦ ᐊᕐᕌᒍᒥᒃ ᐊᑕᐅᓯᐅᙱᑦᑐᓂᒃ. ᑕᐃᑲᓂ ᐃᖃᓗᓚᐅᖅᓯᒪᒐᒪ ᐃᓱᕋᕐᒥᒃ. ᐊᐅᓚᓴᖅᖢᖓ ᐱᖕᒪᓈᖅ. ᐃᒡᓖᑦ ᐃᒪᓐᓇ ᓄᓕᐊᕕᒡᔪᐊᖅᑎᓪᓗᒋᑦ ᐃᖃᓗᐃᑦ ᐃᖃᓗᒐᓕᓪᓛᓘᓲᖑᒻᒪᑕ ᐃᒡᓖᑦ. ᐃᒪᓐᓇ ᐃᒡᓕᓕᔭᖅᑐᕐᓗ ᑲᓐᓇ ᐃᖃᓗᒐᓗᐃᑦ ᓲᖃᐃᒻᒪ ᖃᖅᓱᖅᓴᖃᓚᐅᖅᓯᒪᒐᑦᑕ ᑕᐃᑦᓱᒪᓂ ᓴᓇᐅᒐᕐᓂᒃ. ᑕᐃᒪᓐᓇ ᐃᓱᕋᕋᓱᒃᑐᑦ ᖃᖅᓱᖅᓴᖃᖅᐸᓚᐅᖅᓯᒪᖕᒪᑕ ᓴᓇᓯᒪᓪᓗᒋᑦ ᐃᓱᒪᑦᑎᐊᒥᓄᑦ. ᒪᑯᓄᖓᓕ ᐊᒃᑐᐊᖅᑎᒋᐊᕌᖓᒥᓪᓕ ᒪᑯᐊ ᖃᕐᔪᒃᑕᐃᑦ ᑕᒪᔾᔭ ᓱᕋᒃᐸᒃᖢᑎᒃ ᑕᐃᒪᐃᑦᑐᐃᑦ ᖃᓄᖅ ᓯᒡᒍᑎᕙᒃᖢᑎᒃ. ᑕᐃᒃᑯᐊᓕ ᐃᓅᑉ ᓴᓇᐅᒐᕈᓗᖏᑦ ᓯᓕᒃᑲᒥᒡᓕ ᑕᒪᒃᑯᓇᙵᓪᓕ ᐊᒃᑕᑕᓪᓚᕆᐊᓗᒃ ᓱᖓᕌᖓᒥᒃ ᐊᑕᓂᖅᓵᓘᖕᒪᑕ. ᑕᐃᒪᓐᓇᐃᑦᑐᓂᒃ ᖃᕐᔪᒃᓴᖃᖅᑐᖓ ᐃᓅᒐᖅᓯᐅᑎᐊᓗᖕᒥᒃ, ᑑᒑᕐᒥᒃ ᑎᔾᔭᖃᖅᖢᒍ. ᖃᑯᖅᓱᒍᑎᒋᓯᓐᓈ ᑖᓐᓇ ᑎᔾᔭᖓ. ᑕᐃᒪᐃᑦᑐᐃᑦ. ᐊᐅᓚᓴᖃᑦᑕᕋᒪ ᐃᕿᐊᒃᑕᓯᕙᒃᖢᖓᓗ ᐊᖓ ᑕᐃᒪᓐᓇ ᓴᓇᐅᒐᕈᓗᒃ. ᑕᓕᑎᑕ ᑕᐅᓄᖓ ᓇᑎᖓᓄᑦ ᐃᖃᓗᒑᓗᖕᓄᑦ ᑭᕕᑎᓪᓗᒍ ᑐᓪᓗᓂ ᓄᖅᑲᖓᑎᓕᕌᖓᒃᑯ ᑕᓕᑎᑕᐅᖃᑦᑕᕐᒪᑦ. ᐃᖃᓗᒃᑲ ᐅᓄᓗᐊᕐᓂᑯᓗᒃ. ᐊᒃᑐᕌᓗᐃᑦ ᑕᒪᒃᑯᐊ, ᐃᖃᓗᒑᓗᐃᑦ ᐊᒃᑐᐊ. ᑕᓕᑎᑕᐅᔭᕌᖓᑦ ᓄᓱᒋᐊᖅᖢᒍᓗ ᖃᓱᑎᑦᑕᐃᓕᒪᓗᐊᕐᓂᑯᖓ ᐃᕐᖓᐃᓐᓇᕐᓗ ᐅᓪᓚᒃᓯᓪᓗᖓ ᑕᐃᒪᓐᓇ ᐊᒧᓯᓂᖅᓴᐅᖃᑦᑕᓕᕋᒪ. ᐃᒪᓐᓇ ᐊᒧᓕᕆᐊᖃᓗᐊᕌᖓᒪ ᐱᕆᖃᑦᑕᕋᒪ. ᑕᐃᒪᐃᖃᑦᑕᕋᒪ. ᓄᓱᒋᐊᖅᖢᒍᓗ ᐅᓪᓚᒃᓯᑲᐅᑎᒋᖃᑦᑕᓕᕋᒪ ᒪᕐᕉᓈᓚᐅᖅᐸᒃᖢᑎᒡᓗ ᑕᐃᒪᓐᓇ. ᐊᒧᓚᑕᑯᓗᒋᖃᑦᑕᕋᒃᑭᑦ. ᑕᐃᒪᐃᓕᐅᙳᕌᖓᒪ ᐊᐅᓚᓴᓪᓚᑦᑖᕆᖅᐸᒃᖢᖓ. ᐅᓐᓄᒃᓯᕋᓗᐊᖅᑎᓪᓗᒍᓗ ᑕᐃᒪᓐᓇ ᐊᐅᓚᓴᕋᓐᓂᕈᓘᑉᐸᒃᖢᖓ, ᑕᐃᒪᐃᓚᐅᖅᓯᒪᒐᒪ. ᓄᑕᕋᐅᓂᑯᒧᑦ ᖃᐃ, ᓄᑕᕋᐅᓂᑯᒧᑦ. ᐊᐅᓚᓴᓪᓚᓕᕆᕗᖓᐃᓛᒃ. ᑕᐃᒪᓐᓇ ᐊᕐᓇᓪᓗᐊᓗᒃ ᐃᒡᓕᓕᔭᖅᑐᖅ ᐃᖃᓗᓪᓚᑦᑖᕌᓗᒃ. ᐃᖃᓗᒃᑲ ᖁᒡᓗᐊᔭᖅᑐᐊᓘᖕᒪᑕ ᑕᐃᓐᓇᓘᓐᓃᑦ ᖁᒡᓗᒃᑐᖃᑕᐅᓪᓗᓂ ᓱᓇᐅᕝᕙᐃᒃᑯᐊ ᕿᒪᒃᓯᔪᑦ. ᑕᕝᕙᓕ ᑕᐃᒪᓐᓇ ᐃᖃᓗᒃᑕᖃᔭ ᑲᒪᓯᕗᖓ ᖃᓄᐃᑦᑐᐊᓘᔭᕆᐊᒃᓴᖏᓐᓂ ᖁᒡᓗᐊᔭᖕᒪᑕ. ᑭᓱᑕᖃᔮᕈᒦᖅᖢᓂ ᑕᑲᓐᓇ. ᓱᔪᕐᓕ ᒪᓐᓇ ᐊᒡᓗᐊᖅ ᑕᒪᓐᓇ ᒥᒃᓯᖔᕆᔭᕋ ᑐᖑᔪᖅᓯᙳᐊᐱᓕᖅᖢᓂ ᐅᓇ ᑖᓐᓇ ᐊᒡᓗᐊᖅ ᓯᒃᑯᐊ. ᑕᒪᓐᓇ ᓯᒃᑯᖓ ᐅᓇ ᐊᒡᓗᐊᖅ ᐃᓗᖓ. ᑐᖑᔪᖅᓯᙳᐊᐱᓕᖅᖢᓂ. ᐊᐅᓚᓴᓪᓚᕕᐅᒍᓐᓃᖅᖢᖓ ᑕᒪᓐᓇ ᑐᖑᔪᖅᓯᕙᓪᓕᐊᑐᐃᓐᓇᓕᕐᒪᑦ. ᑐᖑᔪᖅᓯᕙᓪᓕᐊᑐᐃᓐᓇᓕᕐᒪᑦ ᐊᐅᓚᓴᓪᓚᔾᔪᒍᓐᓃᖅᖢᖓ. ᓱᔪᕐᓕ ᒪᓐᓇ ᖃᐅᓪᓗᖅᓯᓯᖃᓪᓚᖅᖢᓂ ᑕᕝᕙ ᓄᖅᑲᖓᑦᑎᐊᖅᐳᖓ ᑭᓱᑕᖃᔮᙱᓚᖅ ᑕᕝᕙ. ᓱᔪᕐᓕ ᒪᓐᓇ ᓱᓇᐅᕝᕙ ᐊᐃᑦᑕᕐᒫᑦ. ᓱᔪᐊᓗᓪᓕ ᐅᓇ. ᐊᑭᖔᓐᓂ ᐅᔭᓯᙳᐊᐱᓪᓗᓂ. ᑕᕝᕙ ᐊᖏᓈᖅᓯᓂᑯᒧᑦ ᓄᓱᒋᐊᓪᓚᑲᓴᒃᖢᒍ ᓄᖅᑲᖅᑎᑕᕈᓗᒋᒐᒃᑯ. ᐊᑐᐃᓛ ᑮᓪᓚᖅᐸ. ᐅᕿᙱᓯᒋᐊᖅᑐᐊᓘᖕᒪᑦ ᐃᓴᒃᑕᐅᑖᑕ ᑭᑖᒍᑦ ᑎᒍᓪᓗᒍ ᐃᒡᓗᒃᑑᓕᖅᖢᖓ. ᐅᓂᒃᑎᓯᒪᓇᓱᕈᓗᒃᑲᓗᐊᖅᖢᒍ ᑕᐃᒪᓐᓇ ᑕᐅᕙᓪᓕᐊᓕᕋᒪ ᐊᒡᒐᒃᑲ ᓂᐸᖅᖢᑎᒃ ᑕᕝᕗᖓ ᓄᖅᑲᖅᑎᓯᒪᔮᓗᒋᓯᒪᓕᕋᒃᑯ ᓄᓱᒻᒥᐊᓗᒃᑲᓗᐊᖅᖢᒍ ᑕᐃᒪᓐᓇ ᓄᖅᑲᖅᑎᓯᒪᓪᓚᖅᐸᓕᕋᒃᑯ ᓄᓱᕋᔮᓯᓪᓚᖅᑐᖅ. ᑕᕝᕙᓕ ᓄᓱᕋᔮᓕᓯᒪᕋᒥ ᓇᑉᐸᕋᒥ ᐱᔭᕐᓂᖅᓯᐅᒋᔪᐊᓘᓕᕐᒪᑦ ᓇᖏᖅᓯᔪᓐᓇᖅᓯᒐᒪ ᓇᖏᖅᓯᓪᓗᖓ ᐊᑐᐃᓛ ᐊᒧᓕᖅᑖᓗᒋᓕᕋᒃᑯ ᖃᑉᐸᐅᑦᑎᕈᓐᓇᖅᓯᒐᒪ ᖃᑉᐸᐅᑦᑎᖅᖢᖓ. ᐊᑐᐃᓛ ᓴᖅᑭᑦᑐᐊᓘᒻᒪᑦ. ᐊᐃᑦᑕᖔᓗᒃᖢᓂ ᑕᕝᕙ ᕿᔾᔭᓗᑭᓴᐅᔭᖅᑐᖅ ᖃᑉᐸᒃᑖᓗᒃ. ᐊᑐᐃᓛ ᐊᒧᔮᓗᒋᕙᕋ. ᐊᓕᐊᓇᐃᓚᐅᖅᓯᒪᓪᓚᖅᐳᖅ. ᑕᐃᒪ ᐊᒃᑐᐊᖅᓯᓂᑯᕕᓂᕋ. ᐃᒪᓐᓇ ᐊᓯᐊᓂᒃ ᑕᐃᒪᓐᓇ ᐊᖏᑎᒋᔪᖏᑦ ᐱᓚᐅᖅᓯᒪᖅᑰᙱᓪᓗᖓ. ᐃᒪᓐᓇ ᐱᒋᐊᖅᑭᑦᑕᖅᓯᒪᔪᕈᓘᒐᓗᐊᖅᑐᖓ ᐃᓕᓐᖓᐅᑎᕙᒃᖢᑎᒡᓗ ᑕᐃᒪᓐᓇᐅᒻᒪᑕ. ᑕᐃᓐᓇ ᑕᐃᒪ, ᑕᐃᔅᓱᒪ ᐱᔭᕆᓯᒪᓂᕋᖅᑕᕋ ᑕᐃᓐᓇ ᐊᒻᒪ ᐊᖏᕐᕆᔭᖃᕐᒥᔪᖅ, ᐊᓐᓇᐃᓚᐅᖅᓯᒪᔭᓐᓂ. ᐃᖃᓗᒃᑐᕐᓚᖓ ᐊᑎᓐᓂᒃ, ᐊᑎᓐᓂᒃ, ᔮ, ᔮ, ᐊᑎᓐᓂᒃ. ᐃᖃᓗᒃᑐᕐᓚᖓ ᐊᑎᓐᓂᒃ, ᐊᐅᓚᓴᒃᑲᓂᒃ ᐊᑎᓐᓂᒃ, ᐊᑎᓐᓂᒃ, ᔮ, ᔮ.